ꓑꓯ ꓘꓶꓽ ꓠꓬ ꓧꓪ ꓗꓳꓸ ꓓꓴ ꓒꓬꓱꓼ ꓡ ꓢꓲ ꓥꓪꓸ ꓠꓴꓽ ꓐꓰ ꓕꓲ ꓪꓽ ꓔꓬ ꓗꓷꓳ꓿ ꓣꓳꓽ ꓡꓰ ꓐꓰ ꓞꓳ ꓤ ꓒꓬꓱꓼ ꓡ ꓗꓷꓳ꓿ ꓬꓲ ꓠꓬ ꓣꓳꓽ ꓠꓯꓸ ꓗꓪ ꓟꓽ ꓕꓲ ꓣꓳ ꓒꓬꓱꓼ ꓡꓺꓳ꓿ ꓬꓲ ꓠꓬ ꓞꓳ ꓤ ꓡꓰ ꓐꓰ ꓗꓷ ꓡꓰꓳ꓿ ꓪꓴ-ꓢ ꓠꓬ ꓣꓳꓽ ꓡꓰ ꓐꓰ ꓞꓳ ꓤ ꓒꓬꓱꓼ ꓡ ꓟ ꓔꓯ ꓣꓳꓽ ꓠꓬ ꓓꓳꓽ ꓟꓳꓻ ꓔꓬ ꓡꓳ꓿ ꓪꓴ-ꓢ ꓠꓬ ꓣꓳꓽ ꓐꓴ ꓔꓯ ꓬꓲ ꓤ ꓔꓲ ꓖꓶˍ ꓟ ꓗꓪ ꓐꓰ ꓣꓳꓽ ꓔꓯ ꓮꓽ ꓟꓬ ꓞꓲ ꓠꓲꓹ ꓠꓵˍ ꓡꓳ ꓐꓯ ꓟ ꓟꓸ ꓖꓶ ꓡ ꓔꓬ ꓡꓳ꓿ ꓣꓳꓽ ꓪꓴ-ꓢ ꓠꓬ ꓣꓳꓽ ꓠꓯꓸ ꓗꓪ ꓔꓬ ꓢꓲ ꓠꓬꓲ ꓣꓳꓽ ꓐꓰ ꓕꓲ ꓪꓽ ꓮ ꓕꓯꓽ ꓟꓲ ꓔꓬ ꓠꓹ ꓟ ꓬꓲ ꓠꓲꓹ ꓡꓶꓽ ꓚꓴˍ ꓡꓳ꓿ ꓣꓳꓽ ꓐꓴ ꓠꓬ ꓢꓲ ꓒꓽ ꓬꓲ ꓐꓳˍ ꓟ ꓠꓵ ꓠꓲꓹ ꓪꓴꓽˍ ꓟ ꓠꓵ ꓠꓲꓹ ꓬꓲ ꓒꓬꓱꓽ ꓶꓻ ꓞꓹ ꓠꓽ ꓗꓹ ꓡꓳ꓿ ꓣꓳꓽ ꓟꓶ ꓔ ꓟ ꓣꓱꓽ ꓛꓰ ꓠꓱꓸ ꓐꓯꓼ ꓢꓴ ꓔꓯ ꓐꓱ ꓖꓶˍ ꓟ ꓗꓪ ꓐꓰ ꓫꓸ ꓢꓴ ꓟꓶꓽ ꓢꓴ ꓐꓴ ꓔꓯ ꓐꓱ ꓖꓶˍ ꓟ ꓗꓪ ꓐꓰ ꓫꓸ ꓙꓵ ꓓꓴ ꓔꓳꓹ ꓜꓳꓽ ꓔꓬ ꓟ ꓠꓶ ꓞꓳ ꓕꓲ ꓞꓳ ꓐꓴ ꓔꓯ ꓠꓲꓹ ꓘꓳ ꓫꓵꓽ ꓧꓪ ꓟ ꓟꓳꓸ ꓖꓶˍ ꓟ ꓗꓪ ꓐꓰ ꓣꓳꓽ ꓐꓴ ꓔꓯ ꓠꓻ ꓡꓲ ꓝꓲ ꓢꓴ ꓐꓴ ꓔꓯ ꓗꓽ ꓖꓶ ꓢꓲ ꓠꓬꓲ ꓠꓵ ꓠꓲꓹ ꓟꓳꓸ ꓖꓶˍ ꓟ ꓗꓪ ꓐꓰ ꓣꓳꓽ ꓐꓴ ꓠꓬ ꓢꓲ ꓒꓽ ꓬꓲ ꓠꓵ ꓠꓲꓹ ꓔꓯ ꓟꓳꓸ ꓖꓶ ꓐ ꓡ ꓡꓳ꓿ ꓣꓳꓽ ꓠꓬ ꓮ ꓡꓲ ꓗꓪ ꓞꓲ ꓬꓰˍ ꓥ ꓟꓲ ꓢꓲ ꓒꓽ ꓬꓰ-ꓢꓴ ꓠꓬ ꓚꓵ ꓚꓵ ꓙꓳ ꓔꓬ ꓡꓳ ꓐꓯ ꓟ ꓢꓴ ꓢꓷꓸ ꓡꓰ ꓠꓹ ꓟ ꓣꓳꓽ ꓞꓳ ꓙꓳ ꓢꓯꓸ ꓔꓬ ꓚꓱꓹ ꓗꓪ ꓐꓰ ꓠꓵ ꓠꓲꓹ ꓟꓽ ꓖꓶ ꓓꓴ ꓬꓰ ꓡꓯ꓿ ꓮꓽ ꓙꓵ ꓢꓴ ꓔꓯ ꓫꓸ ꓟꓳ꓿